ꓮ ꓪꓰ ꓡꓲ ꓢꓴ ꓢꓰꓽ ꓔꓯ ꓠꓻ ꓡꓳꓸ ꓢꓯꓼ ꓗꓷ ꓔꓬ ꓢꓴ ꓮꓽ ꓙꓵ ꓢꓴ ꓧꓪ ꓧꓪ꓿ ꓠꓬꓲꓸ ꓠꓬꓲ ꓐꓯ ꓟꓸ ꓖꓶ ꓠꓲꓹ ꓫꓵˍ ꓟ ꓠꓬ ꓪꓴꓸ ꓠꓶꓸ ꓔꓯ ꓐꓬ ꓡꓰ ꓢꓲ ꓟ ꓞꓲ ꓜꓴꓲ ꓗꓴꓷꓼ ꓐꓰ ꓜꓲ ꓦ ꓟ ꓥꓪꓽ ꓜꓴꓲ ꓔꓯ ꓐꓯ ꓟꓽ ꓓꓴ ꓥꓳ꓿ ꓠꓻ ꓐꓽ ꓛꓳ ꓬꓲꓼ ꓟꓶˍ ꓟ ꓬꓲ ꓙꓵꓹ ꓠꓲꓸˍ ꓟ ꓢꓳ ꓤ ꓕꓲ ꓣꓳ ꓠꓬ ꓬꓲꓼ ꓟꓶ ꓓꓴ ꓬꓲ ꓙꓵꓹ ꓕꓯꓽ ꓢꓲ ꓠꓲꓸˍ ꓐꓰ ꓠꓽ ꓪꓴꓸ ꓠꓶꓸ ꓔꓯ ꓮꓽ ꓘꓶꓸ ꓐꓬ ꓡꓰ ꓢꓲˍ ꓡꓳ꓿ ꓠꓻ ꓪꓽ ꓫꓵ ꓬꓲꓼ ꓟꓶ ꓔꓬ ꓕꓯ ꓪꓴꓸ ꓓꓴ ꓑꓲꓸ ꓢꓲ ꓬꓲꓼ ꓔ ꓟ ꓪꓴꓸ ꓓꓴ ꓔꓯ ꓑꓲꓸ ꓢꓲ ꓬꓲꓼ ꓔ ꓢꓴˍ ꓐꓰ ꓪꓴꓸ ꓓꓴ ꓔꓯ ꓟꓽ ꓑꓲꓸ ꓢꓲ ꓬꓲꓼ ꓔ ꓢꓴ ꓕꓯꓽ ꓢꓲ ꓮꓳ ꓢꓲ ꓙꓵ ꓔꓯ ꓟꓽ ꓪ ꓢꓲ ꓗꓽ ꓐꓴ ꓓꓯ ꓮꓳ ꓢꓯꓼ ꓔꓯ ꓠꓬꓽ ꓠꓬꓲ ꓪ ꓢꓲ ꓢꓲ ꓪꓴꓸ ꓠꓶꓸ ꓔꓯ ꓢꓰꓼ ꓧꓪ ꓙꓱ ꓔꓯ ꓐꓬ ꓡꓰ ꓢꓲˍ ꓡꓳ꓿ ꓠꓻ ꓐꓽ ꓦꓰꓽ ꓓꓴꓽ ꓙꓽ ꓙꓱ ꓠꓲꓸˍ ꓟ ꓕꓲ ꓘꓳꓼ ꓕꓲ ꓘꓳꓼ ꓬꓰ ꓔꓬ ꓟ ꓔꓯˍ ꓟꓲ ꓬꓰ ꓢꓲ ꓮꓸ ꓫꓵ ꓡꓲ ꓟꓽ ꓓꓴꓽ ꓙꓽ ꓠꓬꓲˍ ꓟ ꓠꓽ ꓮꓽ ꓘꓶꓸ ꓟꓽ ꓙꓲˍ ꓡꓳ꓿ ꓢꓳ ꓤ ꓕꓲ ꓣꓳ ꓮꓸ ꓫꓵ ꓡꓲ ꓓꓴꓽ ꓙꓽ ꓙꓱ ꓠꓲꓸˍ ꓕꓯ ꓪꓴꓸ ꓠꓶꓸ ꓔꓯ ꓐꓬ ꓡꓰ ꓢꓲˍ ꓡꓳ꓿ ꓠꓻ ꓐꓽ ꓖꓴ ꓖꓳ ꓓꓱ ꓔꓬ ꓟꓽ ꓢ ꓕꓯ ꓟꓬꓱꓽ ꓬꓰˍ ꓟ ꓖꓳ ꓓꓱ ꓔꓬ ꓟꓽ ꓢ ꓕꓯ ꓪꓴꓸ ꓠꓶꓸ ꓔꓯ ꓟꓬꓱꓽ ꓬꓰ ꓢꓲ ꓠꓹ ꓟ ꓕꓽ ꓬꓲ ꓪꓴꓸ ꓠꓶꓸ ꓠꓬ ꓕꓱ ꓡꓱ ꓡꓰ ꓔꓬ ꓥ ꓟꓲ ꓟꓬꓱꓽ ꓬꓰ ꓠꓬꓲˍ ꓟ ꓥ ꓡꓳ꓿ ꓖꓳ ꓡꓱ ꓥ ꓢꓲ ꓖꓳ ꓓꓱ ꓔꓬ ꓟꓽ ꓢ ꓕꓯ ꓟꓬꓱꓽ ꓬꓰ ꓠꓹ ꓟ ꓑꓳꓸ ꓚꓵ ꓬꓰ ꓠꓹ ꓟ ꓕꓴ ꓬꓰ ꓠꓹ ꓟ ꓔꓯ ꓓꓴꓽ ꓙꓽ ꓙꓱ ꓠꓬ ꓪꓴꓸ ꓠꓶꓸ ꓔꓯ ꓐꓬ ꓡꓰ ꓢꓲˍ ꓡꓳ꓿ ꓠꓻ ꓐꓽ ꓞꓲ ꓫꓸ ꓪ ꓘꓶꓽ ꓠꓲꓸˍ ꓟ ꓢꓷꓸ ꓠꓲꓹ ꓙꓳ ꓒ ꓫꓸ ꓪ ꓠꓲꓸˍ ꓟ ꓠꓽ ꓥꓳ꓿ ꓖꓳ ꓡꓱ ꓥ ꓟꓲ ꓫꓸ ꓪ ꓘꓶꓽ ꓟꓽ ꓐꓯˍ ꓟ ꓮꓽ ꓙꓵ ꓠꓽ ꓢꓷꓸ ꓠꓲꓹ ꓙꓳ ꓒ ꓟꓽ ꓥ꓿ ꓕꓲ ꓣꓳ ꓢꓳ ꓕꓲ ꓣꓳ ꓤ ꓡꓰ ꓘꓳˍ ꓟ ꓠꓬ ꓪꓴꓸ ꓠꓶꓸ ꓔꓯ ꓙꓵꓻ ꓡ ꓢꓲˍ ꓡꓳ꓿ ꓕꓱ ꓡꓱ ꓟ ꓬꓰ ꓠꓬ ꓪꓴꓸ ꓠꓶꓸ ꓔꓯ ꓙꓽ ꓙꓽ ꓐꓬ ꓡꓰ ꓢꓲˍ ꓡꓳ꓿ ꓮ ꓟꓶ ꓐꓯ ꓟꓸ ꓖꓶ ꓩ ꓟ ꓢꓷꓸ ꓙ ꓟꓳ ꓙ ꓘꓶꓽ ꓔꓯ ꓠꓻ ꓡꓳ ꓪ ꓕꓯ ꓪꓴꓸ ꓠꓶꓸ ꓔꓯ ꓟꓽ ꓐꓬ ꓡꓰ ꓢꓲ ꓠꓽ ꓢꓯꓼ ꓕꓳ ꓪ ꓡꓰ ꓢꓲ ꓡꓯ꓿ ꓮꓽ ꓙꓵ ꓢꓴ ꓔꓯ ꓮꓽ ꓘꓶꓸ ꓫꓸ ꓟꓳ ꓪ꓿